ꓮꓽ ꓙꓵ ꓢꓴ ꓧꓪ ꓠꓯꓸ ꓟꓲ ꓵ ꓠꓹ ꓟ ꓢꓲ ꓫꓬ ꓕꓳ ꓶ ꓠꓬ ꓡꓴꓽ ꓘꓹ ꓕꓳ ꓶ 10 ꓕꓱ 25 ꓝꓲꓸ ꓝꓴꓸ 37 ꓝꓲꓸ ꓞꓲ ꓵ ꓟꓸ ꓖꓶ ꓥꓳ꓿ ꓕꓲ ꓧꓪꓹ ꓙꓳ ꓠꓬ ꓙꓴꓽ ꓘꓹ ꓒ ꓕꓲ ꓣꓳ ꓡꓰ ꓬꓰ-ꓢꓴ ꓔꓯ ꓫꓱꓽ ꓠꓬꓲ ꓐꓰ ꓦꓰꓼ ꓡ ꓢꓲ ꓟꓸ ꓒꓽꓳ꓾ ꓕꓲ ꓞꓲꓼ ꓕꓲ ꓑ ꓫꓬꓼ ꓟꓬ ꓟꓶ ꓠꓹ ꓟ ꓥꓪ ꓮ ꓡꓲ ꓬꓰ ꓠꓯꓹ ꓡ ꓐꓰ ꓐꓯˍ ꓡꓳ꓿ ꓬꓰ-ꓢꓴ ꓡꓰ ꓬꓲ ꓔꓯ ꓙꓴꓽ ꓗ ꓕꓳ ꓶ ꓗꓪ ꓮ ꓡꓲ ꓐꓳ ꓔ ꓡ꓾ ꓠꓴ ꓮ ꓡꓲ ꓵ ꓟꓶˍ ꓡ ꓐꓰ ꓠꓽ ꓠꓬꓲ ꓕꓯ ꓬꓲ ꓒꓳꓹ ꓖꓶ ꓢꓲ ꓠꓴ ꓠꓬ ꓕꓲ ꓠꓲꓹ ꓟ ꓡꓱꓸꓼ꓾ ꓕꓲ ꓶꓽ ꓟꓬ ꓡꓱꓸꓼ꓾ ꓕꓲ ꓢꓯꓼ ꓡꓱꓸꓼ꓾ ꓕꓲ ꓤ ꓠꓲꓹ ꓡꓱꓸꓼ ꓢꓲ ꓒꓽ ꓔꓯ ꓠꓵ ꓠꓵ ꓠ ꓗꓹ ꓡꓳ꓿ ꓝꓮꓲ ꓠꓴ ꓞꓲ ꓛꓬ ꓔꓯ ꓠꓵ ꓠꓵˍ ꓟ ꓡꓰ ꓐꓰ ꓠꓴ ꓞꓳ ꓕꓲ ꓞꓳ ꓔꓯ ꓠꓵ ꓠꓵ ꓠ ꓗꓹ ꓡꓳ ꓐꓰ ꓐꓳ ꓔ ꓡꓳ ꓐꓰ ꓒꓳꓹ ꓖꓶˍ ꓡꓳ꓿ ꓬꓰ-ꓢꓴ ꓡꓰ ꓬꓲ ꓔꓯ ꓠꓴ ꓒꓳꓹ ꓖꓶ ꓬꓯꓼ ꓡꓳ꓿ ꓠꓴ ꓕꓱ ꓡꓱ ꓬꓰ ꓕꓯ ꓠꓽ ꓫꓬꓸ ꓔꓬ ꓟꓶ ꓥꓳ ꓐꓯ ꓖꓶˍ ꓡꓳ꓿ ꓖꓳ ꓡꓱ ꓥ ꓟꓲ ꓙꓴꓽ ꓗ ꓒ ꓖꓳ ꓟ ꓠꓬ ꓝꓲ ꓛꓬ ꓠꓽ ꓔꓱꓹ ꓜꓴꓽ ꓢꓴ ꓥ ꓟ ꓟꓳꓸ ꓖꓶ ꓠꓲꓹ ꓫꓵˍ ꓠꓬꓲ ꓬꓰ-ꓢꓴ ꓔꓯ ꓖꓳ ꓡꓱ ꓥ ꓠꓬ ꓥꓪ ꓠꓴꓽ ꓞꓳ ꓕꓲ ꓞꓳ ꓟ ꓮꓽ ꓟ ꓥ ꓡ ꓐꓰ ꓐꓯˍ ꓡꓳ꓿ ꓖꓳ ꓕꓯ ꓬꓰ-ꓢꓴ ꓡꓰ ꓬꓲ ꓔꓯ ꓒꓳꓹ ꓖꓶ ꓢꓲ ꓡ ꓞꓳ ꓕꓲ ꓣꓳ ꓠꓬ ꓙꓱ-ꓣꓴ-ꓢ-ꓡꓱ ꓗꓪ ꓐꓰ ꓬꓱ-ꓡꓲ-ꓘꓳ ꓗꓪ ꓙꓲ ꓬꓰ ꓕꓯ ꓬꓲ ꓠꓬ ꓒꓬꓽ ꓙꓽ ꓢꓴ ꓕꓲ ꓧꓳꓽ ꓔꓯ ꓔꓳ ꓙꓳˍ ꓡꓳ꓿ ꓬꓲ ꓪꓽ ꓡꓰ ꓬꓲ ꓖꓴꓽ ꓜꓴꓽ ꓮꓽ ꓙꓵ ꓦꓴ ꓗꓴ ꓢꓲ ꓬꓲ ꓔꓯ ꓔꓲꓸ ꓢꓲ ꓠꓬꓲ ꓟꓽ ꓫꓵ ꓟꓽ ꓫꓸ ꓡꓳ ꓔ ꓬꓰ ꓢꓲ ꓙꓰ ꓗꓷꓳ꓿ ꓖꓳ ꓗꓸ ꓠꓯꓸ ꓜ ꓖꓴ ꓖꓳ ꓕꓲ ꓚꓱꓹ ꓗꓪ ꓔꓲ ꓒ ꓕꓲ ꓣꓳ ꓬꓯꓼ ꓡ ꓢꓲ ꓬꓲ ꓔꓯ ꓟꓳꓻ ꓗꓷ ꓠꓬ ꓖꓳ ꓫꓬꓼ ꓗꓪ ꓐꓰ ꓗꓳꓸ ꓙꓰˍ ꓡꓳ꓿ ꓝꓮꓲ ꓡꓱ ꓬꓰ ꓡ ꓞꓳ ꓕꓲ ꓣꓳ ꓖꓳ ꓕꓲ ꓔꓳꓸ ꓗꓪ ꓞꓲ ꓡ ꓢꓲ ꓬꓲ ꓔꓯ ꓡꓳꓸ ꓟꓳˍ ꓟꓲ ꓖꓳ ꓟ ꓡꓰ ꓐꓰ ꓖꓳ ꓫꓬꓼ ꓗꓪ ꓐꓰ ꓗꓳꓸ ꓙꓰꓳ꓿ ꓖꓳ ꓡꓱ ꓥ ꓟꓲ ꓓꓳꓻ ꓓꓳ ꓢꓴ ꓢ-ꓟ-ꓡꓲ ꓡ ꓞꓳ ꓕꓲ ꓣꓳ ꓖꓳ ꓗꓪ ꓞꓲ ꓡ ꓢꓲ ꓬꓲ ꓔꓯ ꓟꓳꓻ ꓗꓷ ꓠꓬ ꓫꓱꓸ ꓤ ꓔꓳ ꓡ ꓡꓳ꓿ ꓬꓲ ꓠꓬ ꓬꓲ ꓔꓯ ꓡ ꓢꓲ ꓬꓲ ꓠꓻ ꓓꓴ ꓗꓪ ꓮꓽ ꓛꓬ ꓞꓷꓹ ꓐꓰ ꓛꓱꓼ ꓡꓱꓼ ꓙꓱ ꓟꓲ ꓖꓶ ꓢꓲ ꓠꓬꓲ ꓜꓶꓻ ꓕꓱ ꓖꓶˍ ꓡꓳ꓿ ꓝꓮꓲ ꓠꓬ ꓬꓲ ꓚꓲ ꓛꓬ ꓕꓳ ꓡ ꓟꓴꓽ ꓗꓪ ꓜꓲꓽ ꓝꓲ ꓢꓲ ꓪꓰ ꓤ ꓦꓲ ꓗꓪ ꓘꓳꓽ ꓔꓯ ꓙꓰ ꓢꓲ ꓠꓬꓲ ꓬꓲ ꓔꓯ ꓣꓱꓽ ꓙˍ ꓡꓳ꓿ ꓗꓸ ꓠꓯꓸ ꓕꓲ ꓠꓬꓲ ꓠꓬ ꓓꓲ-ꓠ-ꓣꓲ ꓠꓬꓲꓽ ꓒꓯꓼ ꓣꓴ ꓓꓳ ꓡ ꓢꓲ ꓪꓰ ꓤ ꓦꓲ ꓢꓲ ꓒꓽ ꓔꓯ ꓖꓶ ꓢꓲ ꓠꓬꓲ ꓠꓴ ꓬꓲ ꓔꓯ ꓡꓳꓸ ꓙ ꓠꓬꓲ ꓙ ꓕꓱ ꓟ ꓕꓯꓽ ꓢꓲ ꓬꓲ ꓑꓶꓸ ꓓꓴ ꓠꓴ ꓮꓸ ꓫꓵ ꓣꓱꓽ ꓗꓷˍ ꓟꓲ ꓥꓪ ꓬꓲꓼ ꓡ ꓕꓯ ꓠꓴ ꓔꓯ ꓚꓱꓹ ꓖꓶˍ ꓥꓳ ꓐꓯ ꓖꓶˍ ꓡꓳ꓿ ꓠꓴ ꓓꓵꓽ ꓙꓽ ꓠꓬꓲ ꓡ ꓞꓳ ꓕꓱ ꓢ ꓣꓳ ꓟ ꓗꓪ ꓒꓬꓽ ꓙꓽ ꓢꓴ ꓔꓯ ꓔꓳꓹ ꓜꓳꓽ ꓢꓴ ꓬꓲ ꓠꓶꓽ ꓞꓳꓽ ꓕꓲ ꓞꓳꓽ ꓒꓬꓱꓼ ꓡ ꓟ ꓮ ꓡꓲ ꓕꓲ ꓣꓳ ꓥ ꓡ ꓐꓰ ꓠ ꓠꓬꓲˍ ꓡꓳ꓿ ꓬꓲ ꓡꓰ ꓬꓲ ꓔꓯ ꓫꓱꓸ ꓤ ꓢꓴ ꓖꓳ ꓕꓲ ꓣꓳ ꓟ ꓥꓳ ꓐꓰ ꓒꓳꓹ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓠꓴ ꓟꓲ ꓖꓳ ꓕꓲ ꓣꓳ ꓟ ꓡꓰ ꓐꓰ ꓬꓰ ꓙꓰ ꓐꓯ ꓖꓶˍ ꓡꓳ꓿ ꓕꓱ ꓟ ꓠꓬ ꓠꓲꓸ ꓟꓲ ꓵ ꓠꓹ ꓟ ꓢꓲ ꓫꓬ ꓕꓳ ꓥꓳ꓿